ꓮꓽ ꓙꓵ ꓢꓴ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳꓽ ꓫꓴ ꓕꓲ ꓚ ꓧꓪ ꓞꓲ ꓒꓵꓽ ꓛꓲ ꓡꓰ ꓔꓬ ꓟ ꓥ ꓢꓲ 92 ꓧꓪ ꓞꓲ ꓕꓲ ꓡꓲ ꓔ ꓠꓬ ꓟꓬ ꓟ ꓒꓴ 1200 ꓒꓯꓼ ꓠꓯꓸ ꓘꓴ ꓗꓪ ꓚ ꓢꓲ ꓛꓲ ꓡꓰ ꓔꓬ ꓟ ꓓꓴ꓿ ꓓꓳꓽ ꓫꓴ ꓠꓬꓲ ꓗꓷ ꓡꓰ ꓩꓴ ꓡꓯꓸ ꓟꓳꓻ ꓓꓳ ꓙ ꓗꓴ ꓑꓬ ꓡꓰ ꓟ ꓪꓴꓽ ꓠꓬꓲ ꓟꓳꓻ ꓓꓳ ꓙꓰ ꓟꓽ ꓓ ꓟ ꓓꓴ꓿ ꓓꓳꓽ ꓫꓴ ꓢ ꓕꓯ ꓗꓴꓷꓼ ꓗꓪ ꓕꓲ ꓠꓬꓲ ꓘꓴꓽ ꓗꓪ COVID-19 ꓠꓽ ꓗꓪ ꓐꓰ ꓫꓵꓽ ꓢꓴ 28 ꓣꓳ ꓗꓪ ꓞꓲ ꓙꓳ ꓡ ꓟ ꓓꓴ꓿ ꓓꓳꓽ ꓫꓴ ꓡꓲ ꓔꓯ ꓠꓯꓸ ꓔ ꓬꓲ ꓡꓳ ꓒꓱ ꓗꓪ ꓬꓲꓻ ꓙ ꓙꓵꓽ ꓓꓯ ꓡ ꓠꓬꓲ ꓕꓳ ꓶ ꓢꓳ ꓦꓲ ꓠꓬꓲ ꓟ ꓔꓯ ꓚꓵ ꓔ ꓡꓳ ꓐꓯ ꓟ ꓓꓴ꓿ ꓓꓳꓽ ꓫꓴ ꓕꓲ ꓔꓯ ꓚ ꓢꓲ ꓐꓯ ꓟꓴ ꓗꓷ ꓩꓴ ꓡ ꓥꓳ꓿ ꓟꓵꓽ ꓗꓳꓸ ꓓꓵ ꓓꓵ ꓗꓪ ꓟ ꓧꓪ ꓞꓲ ꓒꓵꓽ ꓛꓲ ꓡꓰ ꓔꓬ ꓠꓬꓲ ꓚ ꓧꓪ ꓞꓲ ꓒꓵꓽ ꓥ ꓟꓲ ꓛꓲ ꓡꓰ ꓓꓴ ꓥꓳ꓿ ꓕꓲ ꓡꓲ ꓔ ꓔꓯ 1500 ꓗꓪ ꓛꓲ ꓗꓷ ꓡꓰ ꓕꓯ ꓠꓽ ꓙꓵꓽ ꓥꓳ꓿ ꓗꓳ ꓡꓱ ꓥ ꓟꓲ ꓮ ꓟꓬ ꓗꓪ ꓛꓲ ꓛꓲ ꓡꓰ ꓟ ꓔꓯ ꓠꓽ ꓟꓽ ꓢꓷꓸ ꓐꓰ ꓚ ꓧꓪ ꓞꓲ ꓒꓵꓽ ꓔꓯ ꓢꓷꓸ ꓢꓴ ꓕꓲ ꓣꓳ ꓡꓰ ꓐꓯ ꓡꓴ꓿ ꓞꓳ ꓦ ꓘꓴ ꓗꓪ ꓚ ꓧꓪ ꓞꓲ ꓕꓳ ꓔ ꓟ ꓡꓲ ꓓꓽ ꓟ ꓞꓲ ꓫꓵꓽ ꓟ ꓞꓲ ꓡ ꓗꓷ ꓟ ꓥ ꓢꓲ ꓗꓴꓷꓼ ꓘꓴ ꓗꓪ ꓣꓱꓽ ꓓꓴ ꓡꓰ ꓟꓽ ꓞꓲ ꓢ ꓖꓶ ꓚ ꓧꓪ ꓞꓲ ꓟꓽ ꓛꓲ ꓡ ꓢꓰꓼ ꓕꓯ ꓣꓱꓽ ꓓꓴ ꓐꓱ ꓶ ꓫ ꓔ ꓡꓳ ꓐꓰ ꓗꓴꓷꓼ ꓙꓵꓽ ꓔꓶꓸ ꓗꓪ ꓐꓰ ꓐꓯ ꓙꓴ ꓪꓽ ꓙꓳ ꓢꓴ ꓕꓲ ꓣꓳ ꓡꓰ ꓐꓯ ꓡꓴ꓿ ꓛꓲ ꓟꓵꓽ ꓗꓳ ꓪꓴꓸ ꓗꓷ ꓡꓰ ꓐꓰ ꓩꓴ ꓡꓯꓸ ꓙ ꓖꓴ ꓗꓪ ꓙꓳ ꓟ ꓡꓳ ꓔ 32 ꓕꓶꓻ ꓐꓰ 33 ꓕꓶꓻ ꓘꓴꓽ ꓗꓪ 713 ꓠꓬꓲ ꓕꓯ ꓟꓶ ꓦ ꓬꓲ ꓓꓽ ꓟ ꓦ ꓗꓷ ꓟ ꓪꓴꓽ ꓠꓬꓲ ꓟꓳꓻ ꓓꓳ ꓙ ꓖꓴ ꓠꓬ ꓑꓬ ꓡꓰ ꓢꓲ ꓟꓳꓻ ꓓꓳ ꓚꓲ ꓚꓲ ꓡ ꓡ ꓬꓲ ꓟꓽ ꓓꓳ ꓐꓰ ꓢꓲ ꓪꓽ ꓡꓳ꓿ ꓗꓷ ꓡꓰ ꓐꓰ ꓩꓴ ꓡꓯꓸ ꓗꓪ ꓙꓲ ꓔꓬ ꓟ ꓟꓳꓻ ꓓꓳ ꓜꓴ ꓕꓲ ꓟ ꓗꓪ ꓙꓵꓽ ꓪ ꓙꓳ ꓢꓴ ꓕꓲ ꓣꓳ ꓡꓰ ꓙ ꓖꓴ ꓠꓬ ꓕꓲ ꓐꓶꓽ ꓟꓽ ꓞꓲ ꓐꓶꓽ ꓡꓰ ꓠꓬꓲ ꓗꓷ ꓡꓰ ꓗꓪ ꓐꓰ ꓩꓴ ꓡꓯꓸ ꓡꓳ ꓒꓱ ꓗꓪ ꓙꓲ ꓟ ꓶꓻ ꓤ ꓙꓲ ꓟ ꓟꓳꓻ ꓓꓳ ꓓꓴ ꓓꓳ ꓢꓴ ꓐꓴ ꓔꓯ ꓙꓲ ꓟ ꓟꓳꓻ ꓓꓳ ꓐꓴ ꓛꓲ ꓟꓽ ꓓ ꓟ ꓪꓴꓽ ꓠꓬꓲ ꓗꓷ ꓡꓰ ꓡꓳ ꓒꓱ ꓗꓪ ꓚꓱꓹ ꓬꓲꓼ ꓡ ꓪ ꓡꓳ ꓐꓰ ꓐꓯ ꓡꓳ꓿ ꓮ ꓟꓶ ꓟ ꓡꓰ ꓗꓷ ꓡꓰ ꓩꓴ ꓡꓯꓸ ꓟꓳꓻ ꓓꓳ ꓙ ꓖꓴ ꓐꓬ ꓡꓰ ꓐꓶꓽ ꓡꓰ ꓟ ꓐꓰ ꓗꓴꓸ ꓜꓲꓼ ꓙꓳ ꓢꓲ ꓠꓬꓲ ꓙꓵꓽ ꓪ ꓙꓳ ꓢꓴ ꓐꓴ ꓡꓰ ꓮ ꓟꓶ ꓗꓪ ꓛꓲ ꓮꓸ ꓫꓵ ꓬꓲꓼ ꓗꓷ ꓡ ꓔꓬ ꓟ ꓟꓽ ꓙꓳ ꓐꓰ ꓢꓲ ꓪꓽ ꓡꓳ꓿ ꓕꓯ ꓗꓴꓷꓼ ꓗꓪ ꓗꓳꓸ ꓗꓷ ꓟ ꓕꓲ ꓠꓬꓲ ꓘꓴꓽ ꓗꓪ COVID-19 ꓠꓻ ꓫꓵꓽ ꓗꓪ ꓐꓰ ꓫꓵꓽ ꓢꓴ 28 ꓣꓳ ꓙꓳ ꓡ ꓢꓲ ꓠꓻ ꓟꓶ ꓡꓰ ꓢꓴ ꓬꓲ ꓫꓵꓼ 2257 ꓣꓳ ꓙꓳ ꓡ ꓔꓬ ꓡꓳ ꓐꓰ ꓕꓯ ꓠꓯ ꓞꓲ ꓟꓬꓱꓽ ꓬꓲ ꓜꓴ ꓗꓪ ꓐꓰ ꓐꓯ ꓑꓶ ꓔ ꓡꓳ꓿ 711 ꓠꓬꓲ ꓠꓻ ꓕꓲ ꓠꓬꓲ ꓕꓯ ꓕꓯ ꓗꓴꓷꓼ ꓗꓪ ꓠꓻ ꓙꓳ ꓡꓰ ꓢꓴ ꓬꓲ ꓫꓵꓼ 1211 ꓣꓳ ꓡꓰ ꓠꓻ ꓐꓶꓽ ꓓꓰ ꓟꓳꓻ ꓟ ꓥ ꓢꓲ ꓫꓵꓽ ꓢꓴ 24 ꓣꓳ ꓙꓳ ꓡꓰ ꓟ ꓥꓳ꓿ ꓖꓳ ꓟ ꓪꓴꓸ ꓠꓬꓲ ꓮ ꓟꓶ ꓢ ꓠꓬꓲ ꓘꓴꓽ ꓗꓪ ꓠꓻ ꓙꓳ ꓡꓰ ꓢꓴ ꓬꓲ ꓫꓵꓼ ꓟꓬ ꓡ ꓔꓬ ꓟ ꓡꓰ ꓐꓰ ꓫꓵꓸ ꓢꓴ ꓥ ꓟꓲ ꓮꓽ ꓟꓬꓹ ꓟꓬ ꓡ ꓔꓬ ꓡꓳ ꓐꓰ ꓕꓯ ꓠꓯ ꓞꓲ ꓟꓬꓱꓽ ꓬꓲ ꓙꓳ ꓗꓪ ꓐꓰ ꓐꓯ ꓑꓶ ꓔ ꓡꓳ꓿ ꓪꓲ-ꓬ-ꓠꓯ ꓗꓴꓷꓼ ꓗꓪ ꓥ ꓟꓲ ꓠꓻ ꓙꓳ ꓡꓰ ꓢꓴ ꓬꓲ ꓫꓵꓼ 1000 ꓣꓳ ꓞꓲ ꓙꓳ ꓡ ꓡꓳ ꓐꓰ ꓪꓲ-ꓬ-ꓠꓯ ꓠꓯ ꓞꓲ ꓟꓬꓱꓽ ꓬꓲ ꓙꓳ ꓗꓪ ꓐꓰ 7 ꓦ 13 ꓠꓬꓲ ꓟꓶꓽ ꓘꓶꓽ ꓕꓯ ꓓꓳꓽ ꓐꓯ ꓑꓶ ꓔ ꓡꓳ꓿ ꓢꓲ-ꓖ-ꓑꓴ ꓗꓪ ꓥ ꓟꓲ ꓗꓳ-ꓪꓲ-19 ꓠꓻ ꓙꓳ ꓡꓰ ꓢꓴ ꓬꓲ ꓫꓵꓼ 10992 ꓣꓳ ꓙꓳ ꓡꓰ ꓢꓲ ꓫꓵꓻ ꓢꓴ ꓡꓲ ꓣꓳ ꓞꓲ ꓙꓳ ꓡ ꓡꓳ ꓐꓰ ꓢꓲ-ꓖ-ꓑꓴ ꓠꓯ ꓞꓲ ꓟꓬꓱꓽ ꓬꓲ ꓙꓳ ꓗꓪ ꓐꓰ 7 ꓦ 14 ꓠꓬꓲ ꓟꓶꓽ ꓘꓶꓽ ꓕꓯ ꓐꓯ ꓑꓶ ꓔ ꓡꓳ꓿ ꓔꓯ ꓠꓯꓸ ꓔ ꓬꓲ ꓟꓵ ꓔꓯ ꓠꓯꓸ ꓔ ꓬꓲ ꓡꓳ ꓒꓱ ꓗꓪ 7 ꓦ ꓬꓲ ꓪꓴꓸ ꓕꓲ ꓠꓽ ꓗꓪ ꓐꓰ ꓪꓴꓸ ꓔꓴ ꓢꓲ ꓟꓶꓽ ꓦ ꓮꓽ ꓘꓶꓸ ꓦ ꓖꓶ ꓢꓲ ꓔꓯ ꓠꓯꓸ ꓔ ꓬꓲ ꓬꓲꓻ ꓙ ꓡꓳ ꓗꓪ ꓟ ꓬꓲꓻ ꓙ ꓙꓴ ꓔꓯ ꓡ ꓠꓬꓲ ꓢꓷꓸ ꓠꓲꓹ ꓢꓳ ꓦꓲ ꓠꓬꓲ ꓟ ꓔꓯ ꓚꓬꓴ ꓪ ꓡꓰꓳ ꓐꓰ ꓬꓲꓻ ꓙ ꓙꓴ ꓐꓴ ꓗꓪ ꓐꓰ ꓢꓷ ꓪ ꓡꓳ꓿ ꓬꓲꓻ ꓙ ꓙꓴ ꓔꓯ ꓡ ꓟ ꓪꓴꓸ ꓠꓬꓲ ꓞꓳ ꓘꓹ ꓕꓲ ꓐꓱ ꓗꓪ ꓥ ꓟꓲ ꓬꓲꓻ ꓙ ꓓꓵꓽ ꓙꓰ ꓢꓲ ꓚ ꓖꓴ ꓕꓯ ꓢꓲ ꓠꓬꓲ ꓑꓰꓸ ꓗꓪ ꓛꓲ ꓬꓲꓻ ꓙ ꓙꓴ ꓔꓯ ꓡ ꓟ ꓥꓳ꓿ ꓖꓳ ꓟ ꓪꓴꓸ ꓠꓬꓲ 7 ꓦ 13 ꓠꓬꓲ ꓗꓪ ꓐꓰ ꓪꓴꓸ ꓔꓴ ꓢꓲ ꓕꓳ ꓶ ꓢꓳ ꓔꓬ ꓟ ꓤ ꓠꓱ ꓤ ꓪꓴ ꓐꓱ ꓶ ꓓꓵꓽ ꓙꓽ ꓢꓲ ꓠꓬꓲ ꓔꓽ ꓬꓽ ꓗꓳ ꓘꓹ ꓐꓰ ꓒꓳꓹ ꓟꓯꓸ ꓘꓹ ꓗꓪ ꓟ ꓢꓷꓸ ꓠꓲꓹ ꓢꓳ ꓦꓲ ꓐꓴ ꓔꓯ ꓕꓲ ꓑꓹ ꓤ ꓠꓹ ꓔ ꓡꓳ ꓐꓰ ꓢꓷ ꓪ ꓡꓳ꓿ ꓠꓽ ꓠꓹ ꓔꓬ ꓢꓴ ꓬꓲꓼ ꓤ ꓠꓬꓲ ꓤ ꓪꓴ ꓮꓽ ꓙꓴ ꓔꓯ ꓮꓽ ꓘꓶꓸ ꓫꓸ ꓟꓳ ꓪ꓿ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿